ᐃᒃᐱᐊᕐᔪᒡᓕ ᓄᓇᒐ, ᐃᒃᐱᐊᕐᔪᒡᓕ ᓄᓇᒐ. ᑕᐃᒪ ᐃᓄᑐᖃᖏᒡᓕ ᑭᕙᕙᓕᓚᐅᖅᐳᑦ. ᑕᐃᒪ ᐃᓄᑐᖃᖏᒡᓕ ᑭᕙᕙᓕᓚᐅᖅᐳᑦ. ᓲᕐᓕ ᑕᒫᓂ ᑎᑕᐅᕕᒃ, ᓲᕐᓕ ᑕᒫᓂ ᑎᑕᐅᕕᒃ. ᑕᐃᒪ ᑭᔭᖃᑦᑕᖅ ᑕᑯᔭᖅᑐᖁᓪᓗᒋᑦ. ᑕᐃᒪ ᑭᔭᖃᑦᑕᓕ ᑕᑯᔭᖅᑐᖁᓪᓗᒋᑦ. ᐊᕐᕌᒍᑕᒫᑦ ᐊᐅᔭᒃᑯᑦ ᑕᒫᓂ ᐃᓄᐃᑦ ᓄᓇᖓᓐᓂ ᓂᕆᔭᒃᓴᖅᑕᖃᑦᑎᐊᓕᖅᐸᖕᒪᑦ ᐊᖑᓇᓱᒃᑕᐅᕙᒃᑐᓂᒃ. ᑭᓯᐊᓂᓕ ᑕᒪᒃᑯᐊ ᓂᕐᔪᑎᐅᑉ ᐊᒥᖏᑦ ᐊᑑᑎᒃᓴᖃᖅᑎᑕᐅᕙᖕᒥᖕᒪᑕ ᐃᓄᓪᓚᑦᑖᓂᑦ. ᑖᓐᓇ ᑕᕝᕙ Abraham ᐅᓛᔪᕈᓗᒃ ᓇᑦᑎᐅᑉ ᕿᓯᖓᓂᒃ ᐊᕙᑕᓕᐅᖅᑐᖅ. ᓯᕗᓪᓕᖅᐹᒥᖃᐃ ᐊᕙᑕᒃᓴᒥᓂᕈᐊᖅᖢᓂᑦᑕᐅᖅ ᑭᓯᐊᓂ ᐅᔭᕆᐊᖃᓲᖑᒋᕙ ᓲᖃᐃ? ᓇᑦᑎᖅ ᓂᕈᐊᒻᒪᕆᐊᓗᒡᓗᓂᕐᓇᙱᑦᑐᖅ, ᐃᒪᓐᓇ ᐊᒃᑑᓂᖓᓗ ᐃᓐᓇᐅᓂᖓᓘᓐᓃᑦ ᓂᕈᐊᕐᓇᙱᑦᑎᐊᖅᑐᖅ. ᑕᕝᕙ ᐃᑭᖓ ᑕᕝᕙᑐᐊᖅ ᓂᕈᐊᒐᒃᓴᑐᐊᖅ. ᑕᒪᐅᓇ ᑎᒥᖓᒍᑦ ᖁᑭᖅᓯᒪᙱᕈᓗᑐᐊᖅᐸᑦ ᐊᒻᒪᓗ ᐃᔨᖓ ᑕᕝᕙ ᖁᑭᖅᓯᒪᖕᒪᑦ ᑕᒪᐅᓇ. ᑕᕝᕙ ᐊᕙᑕᒃᓴᒥᒃ ᓂᕈᐊᕋᔭᖅᐸᕋ ᑖᓐᓇ, ᑕᕝᕙᑐᐊᖅ ᐃᑭᖓ ᓂᕈᐊᕋᔭᖅᑕᑐᐊᖅ. ᐅᓇ ᑎᒥᐊᒎᖅᓯᒪᙱᕈᓗᑐᐊᖅ. ᐃᓐᓇᐅᓂᖓᓕ ᓱᖁᑕᐅᙱᑦᑐᖅ? ᐄᑦᑎᐊᖅ, ᐃᓐᓇᐅᓂᖓ ᓱᖁᑕᐅᙱᑦᑎᐊᖅᑐᖅ, ᐃᓐᓈᓘᒐᓗᐊᖅᐸᑦ, ᓇᑦᑎᐊᕕᓂᐅᒐᓗᐊᖅᐸᑦ ᓱᖁᑕᐅᙱᑦᑎᐊᖅᑐᖅ. ᒥᑭᑯᓗᒃᑲᓗᐊᖅᐸᑦ, ᐊᖏᐊᓗᒃᑲᓗᐊᖅᐸᑦ. ᑕᐃᒪ ᓯᕗᓪᓕᖅᐹᒥᒃ ᐅᕙᖓᓪᓕ ᐱᒋᐊᓕᓲᖑᒐᒪ ᓇᑲᓚᐅᖅᖢᒍ ᓯᐅᑖᑕ ᓯᕗᓂᑦᑎᐊᑯᓗᐊᒍ, ᖃᓂᒋᔭᑯᓗᐊᒍ ᑕᕝᕘᓇ. ᓯᐅᑎᖓ ᑖᓐᓇ ᓂᒥᖃᓯᐅᑎᓪᓗᐊᓈᕆᐊᖅᖢᒍ ᓴᓇᓯᐅᖑᓪᓚᖅᐳᖓ. ᐱᓚᒃᑐᕐᓗᒍᓗ. ᑕᒪᐅᓇ. ᐊᒻᒪ ᓯᐅᕙᓯᓈᓗᐊᖅᖢᒍ ᓂᕈᑭᓗᐊᖅᑐᑯᓗᓪᓗᓂ ᐅᕙᖓ ᐃᓗᐊᕆᓲᕆᙱᑕᕋ. ᐊᓂᔪᓐᓇᓈᕆᐊᕆᓪᓗᒍ ᓲᖃᐃ ᐃᒫᒃ ᑎᒥᐊᓗᐊᖅ. ᐄ, ᐃᑯᓇ ᐊᓂᔪᓐᓇᖅᑰᕐᒥᔪᒐᓗ ᑕᐃᑯᓇ ᐊᓂᑎᑦᑎᓲᖑᙱᓐᓇᒪ. ᑕᒪᐅᓇ ᑭᓯᐊᓂ. ᑖᓐᓇ ᑭᐱᐊᓪᓚᓚᐅᖅᖢᒍ ᓇᔪᒋᐊᕈᓐᓇᖅᓯᔭᖅᑲᐃ. ᐄᖃᐃ. ᑕᐃᓐᓇ. ᐅᓇᓕ ᑭᖑᓪᓕᕐᒥᒡᓕ ᑖᓐᓇ ᐱᓂᐊᖅᐹ? ᐄ, ᐊᑕᐅᑦᑎᒃᑰᓲᕆᔭᕋᓗᐊᒃᑲ ᐅᓇᓗ ᐱᓛᓪᓚᓚᐅᖅᖢᒍ ᐊᑕᐅᑦᑎᒃᑯᑦ. ᖃᓄᐃᙱᑦᑐᖅ ᐅᓇᑐᐊᖅ ᐆᒃᑑᒪᓇᖅᑐᒧᖃᑦᑕᓚᐅᖅᖢᒍ. ᑖᓐᓇ ᑕᕝᕙ ᕿᓯᖓᒍᑦ ᑕᒪᐅᓇ ᐱᓚᒋᐊᖃᕐᒪᑦ. ᓯᕗᓪᓕᕐᒥ ᕿᓯᖓᒎᕆᐊᖃᕐᒪᑦ. ᑕᒪᓐᓇᓕ ᒪᓐᓇ ᓂᕿᖓᑕ ᐃᓚᖓᒎᖔᖅᑎᒃᑲᓗᐊᕈᓂ ᐱᐅᓂᖅᓴᖅ. ᐅᓇ ᑕᕝᕙ ᓄᐃᔮᖓ ᐅᔭᖓ. ᕿᓯᖓᑕ ᑭᒡᓕᖓᒎᓚᐅᑲᒋᐊᖃᓲᖑᖕᒪᑦ. ᐊᒃᑐᐊᓗᒃ ᐱᑦᑎᐊᕋᓱᒋᐊᖃᕐᒪᑦ. ᑕᒪᐅᖓ ᖁᖓᓯᐊᓄᖅᐸᓯᒃ. ᐄ, ᑖᓐᓇ ᒪᐅᖓ ᑎᑭᓪᓗᒍ ᕿᓯᖓᒎᖏᓐᓇᖅᖢᒍ ᑕᐃᒪᐃᓕᐅᓲᖑᕗᖓ. ᑕᒫᖓ ᐱᒋᐊᖅᖢᒍ ᓂᕿᖔᖓᒎᖅ ᕿᐸᓗᔭᖅᑕᐃᓐᓇᕆᒋᐊᓕᖅᖢᒍ. ᑖᓐᓇᓕ ᐱᐊᓂᕈᔪᖕᒪᑦ. ᒪᒃᑳᖅᑐᖃᐃ. ᐃᒡᓗᐊᓱᓕᖃᐃ. ᓄᑖᖑᑦᑎᐊᖅᖢᑎᒃ ᓇᔪᒐᓱᒃᖢᒋᑦ ᐱᐅᓂᖅᓴᐅᒐᓗᐊᕆᕙᑦ? ᖃᓄᖅ ᐃᒡᓗᕋᖓᙱᑎᓪᓗᒍ? ᐄᓪᓛᓗᒃ. ᖁᐃᓂᕈᓗᒃᑲᓗᐊᖅᖢᑎᒃ ᓄᑖᖑᑦᑎᐊᖅᖢᑎᒃ ᐃᒡᓗᕋᖓᙱᑦᑎᐊᖅᖢᑎᒃ ᐱᔭᕐᓂᕐᓂᖅᓴᐅᓲᖑᖕᒥᔪᖅ. ᓄᑕᐅᙱᓕᖅᖢᑎᒃ ᐃᒡᓗᕋᖕᓂᑰᕈᓗᓕᕌᖓᒥᒃ ᐊᒻᒪ ᐱᓕᕆᐊᕆᓇᓱᒃᖢᒍ ᐃᓗᐊᙱᑉᐹᓪᓚᓲᖑᒻᒥᔪᖅ ᐅᕙᓐᓄᓪᓕ ᐃᓛ. ᐄ. ᖃᓄᖅ ᑕᐃᒪ ᐃᒡᓗᕋᖕᓂᕋᖅᑕᐅᓕᕆᕙ? ᑕᐃᒪ ᐃᒡᓗᕋᖕᓂᕋᖅᑕᐅᕗᖅ, ᐃᒡᓗᕋᖕᓂᕋᓲᕆᒐᑦᑎᒍ. ᓂᕿᖓ ᕿᕋᑦᑕᒃᑳᖓᒥ ᑐᖁᓵᙱᓗᐊᓕᕌᖓᒥ. ᐊᒻᒪ ᓄᑕᐅᙱᓚᕕᒡᓗᐊᖅᖢᑎᒃ ᐃᒡᓗᕋᖓᔪᓐᓇᐃᓪᓕᓲᑦ ᓄᑕᐅᙱᓕᐊᕐᓗᒃᖢᑎᒃ ᐊᒻᒪ ᓇᔪᒐᓱᒃᖢᒋᑦ ᐊᒻᒪ ᐱᐅᓂᖅᓴᐅᒋᓪᓗᑎᒃ. ᐅᕙᖓᐃᓛᒃ. ᐊᒻᒪ ᐊᖑᑎᑯᓘᓪᓗᑎᒃ ᑖᓐᓇ ᐅᓱᐊ ᕿᓚᒃᖢᒍ ᑕᐅᖑᔭᕆᐊᖃᖅᓴᕐᒥᖕᒪᑦ ᐊᕙᑖᒍᑦ ᑕᐃᑰᓇᓗ ᐃᓱᐊᒍᑦ ᐅᓱᐊ ᑕᒪᓐᓇ ᐊᑕᔭᕆᐊᖃᖅᖢᓂ. ᓴᐅᓂᖃᕐᒪᑦ ᓇᑦᑎᐅᑉ ᐅᓱᐊ ᐊᑕᔭᕆᐊᖃᖅᖢᓂ. ᓄᓂᐅᑎᓪᓗᒋᑦ ᐃᕕᐊᖏᑯᓗᖏᑦ ᑕᐃᒃᑯᐊ ᑭᒡᓕᓗᐊᑯᓗᐊᒍᑦ ᐅᖅᓱᐃᔭᕆᐊᖃᙱᒻᒥᔪᖅ. ᑖᓐᓇ ᕿᓚᒋᐊᖃᕐᒥᖕᒪᑎᒃ ᐃᕕᐊᖏᑯᓗᖏᑦ. ᑎᒡᒐᐅᓪᓗᓂ ᐳᕕᖅᖢᒍ ᐅᓱᐊᑕ ᑭᒡᓕᖓᒍᑦ ᐃᓗᖔᖓᓂ ᑕᖅᑲᒪᖓ ᕿᓚᒋᐊᖃᕐᒥᔪᖅ. ᐊᒻᒪ ᐅᓱᐊ ᑕᕝᕙᖓ ᑭᐱᙱᖦᖢᒍ ᑕᐃᑰᓇ ᑭᓯᐊᓂ ᓂᕿᖔᖓᑕ ᖃᓂᒋᔭᖓᒍᑦ ᑭᐱᓪᓗᒍ, ᑕᐃᓐᓇᓗ ᕿᓚᒃᖢᒍ, ᐊᒻᒪ ᑖᓐᓇ ᕿᓚᒃᑭᓪᓗᒍ, ᑎᒡᒐᐃᓪᓕ ᐱᔭᕆᐊᑭᓐᓂᖅᓴᐅᖅᑰᔪᐸᓗᒃᑲᓵᕋᒥ. ᓄᓂᐅᓪᓗᑎᒃ ᐃᕕᐊᖏᑯᓗᖏᑦ ᑕᐃᒃᑯᐊ ᐊᒻᒪ ᐅᖅᓱᐃᔭᓕᖅᖢᒍ ᑭᒡᓕᕆᐊᖃᙱᒻᒥᔪᖅ ᕿᓚᒐᕐᓂᖁᒧᑦ. ᕿᓚᒃᖢᒋᑦᑕᐅᖅ ᑭᓯᐊᓂᐅᔭᕆᐊᖃᕐᒥᖕᒪᑕ. ᑕᑉᐳᓇ ᐳᓪᓚᖅᑕᓕᖅᑐᑯᓗᒃ. ᒪᒫᙱᑦᑕᕆᐊᖃᕆᓪᓗᓂᓗ? ᒪᒫᖅᑐᑦ ᓰᕐᓂᕋᖅᑕᐅᓲᖑᔪᑦ. ᒪᒫᖅᑐᕕᓂᕐᔪᐊᖅ ᓄᑖᒻᒪᕆᐅᙱᐊᕐᔪᓕᕌᖓᒥᖃᐃ ᓰᕐᓂᕋᖅᑕᐅᓲᖑᔪᑦ. ᓰᖅᑐᖅ ᑕᐃᒪ ᑐᑭᓯᔭᒃᓴᕆᙱᒻᒥᒐᑦᓯᐅᒃ. ᐃᒪᓐᓇ ᓰᕈᓐᓇᕋᒪ ᐊᒃᓱᐊᓗᒃ ᓰᕐᓇᖅᑐᓂᒃ ᑕᐃᒪᓐᓇᐅᙱᑦᑐᕐᓕ. ᑕᒪᐅᓇ ᒥᖅᑯᕋᕐᕕᓕᒫᖓᒍᑦ ᐳᓪᓚᐃᖅᑕᕈᔪᓕᓲᖑᒻᒪᑕ ᑕᒪᕐᒥᕈᔪᑯᓗᒃ ᑕᒪᓐᓇ ᒪᒫᖅᖢᑎᒃ. ᑕᐃᒪ ᓰᕐᓂᕋᖅᑕᐅᔾᔪᑎᒋᔭᖓ. ᐅᔅᓯᙱᑦᑐᖅ. ᐄ, ᐅᔅᓯᒍᓐᓃᔭᑦᑐᖅ. ᒪᒃᑯᐊ ᐊᕙᑕᕆᔭᐅᕙᓕᕐᒥᔪᐊᓐᓂᐅᒃ ᓂᐅᕕᖅᑎᒃᑯᓐᓂ ᐱᐅᓂᖅᓴᐅᙱᒻᒪᑕ. ᖃᓄᖅ ᐱᐅᙱᓐᓂᖅᓴᐅᕙᓪᓘᓐᓃᑦ? ᐱᐅᙱᓐᓂᖅᓴᐅᙱᑦᑐᑦ ᐱᐅᑦᑎᐊᖅᑑᒐᓗᐊᑦ ᑭᓯᐊᓂ ᑕᐃᒪᐃᑦᑐᒥᒃ ᖃᐅᔨᓯᒪᙱᓐᓇᒪ ᐊᕙᑕᖃᓚᐅᖅᓯᒪᙱᒧᑦ. ᑕᒪᒃᑯᐊ ᕿᓰᑦ ᖃᔭᕆᐊᒥ ᖃᔭᕆᐊᑭᑦᑐᑯᓘᓲᖑᓕᕋᑦᑕ ᐅᒥᐊᒥᓗ ᐃᓛᒃ. ᐊᑐᕐᓂᐊᙱᓪᓚᑦᑖᓕᕌᖓᑦ ᐳᓪᓚᐃᖅᑎᓪᓗᒍ ᐃᒧᓪᓗᒍ ᐊᒡᕕᐊᖁᑕᖅᑕᖃᔮᙱᑦᑎᐊᖅᖢᓂ. ᑕᒪᒃᑯᐊ ᒫᓐᓇᐅᔪᑦ ᓇᕐᕈᒋᙱᑦᑎᐊᖅᑕᒃᑲ ᐱᐅᒋᑦᑎᐊᖅᑕᒃᑲ ᑭᓯᐊᓂ ᐳᓪᓚᐃᔮᓇᓂᓗ ᑕᒫᓂ ᐊᒡᕕᐊᖁᑕᐅᓚᐅᖅᐱᓪᓚᓕᕋᓪᓗᑎᓪᓗ ᑕᐃᒪᓐᓇᐅᓕᖏᓐᓄᑦ ᕿᓰᓐᓇᕐᓂᒃ ᐊᕙᑕᖃᓲᖑᔪᖓ. ᐃᓛ ᑕᑯᒥᓇᕐᓂᖅᓴᐅᙱᔭᕆᓪᓗᑎᓪᓗ ᑕᑯᓕᒪᓇᑦᑎᐊᖅᑰᔪᓐᓃᕐᒪᑕᓘᓐᓃᑦ ᐱᒋᔭᐅᒐᔪᙱᓐᓂᖅᓴᐅᕈᔪᓕᒧᖅᑲᐃ. ᐃᓗᐊ. ᐃᓗᐊᔭ. ᐄ, ᑕᑯᒥᓇᕐᓂᖅᓴᑐᐃᓐᓇᐅᙱᑦᑐᑦ. ᖃᓪᓗᓈᕈᔪᖕᒧᑦ ᐱᒋᔭᐅᑎᑦᑕᕆᐊᒃᓴᖓ ᐅᕙᖓᓕ ᑕᓗᕈᒃᑯᑎᖕᒥᔭᒃᑲ ᐳᓪᓚᐃᖅᑕᓕᕈᓐᓇᕐᒥᖕᒪᑦ ᑕᒪᐅᓇ ᓂᒥᖏᑎᒍᑦ ᐳᓪᓚᐃᖅᑕᓕᕈᓐᓇᕐᒥᖕᒪᑦ. ᑕᐃᑰᓇ ᑭᓯᐊᓂ ᒪᑎᖅᑎᖓᒎᖓᔪᒃᑯᑦ ᐃᒍᒥᓚᐅᖅᖢᒍ ᐸᓂᑦᑎᐊᕐᔪᒥᔭᕌᖓᒥ ᓂᒥᖏᑦ ᖃᓲᔭᒻᒥᖕᒪᑕ. ᒪᓐᓇ ᐃᔅᓯᖃᐃᓐᓇᕐᒪᑦ ᕿᓯᒃ ᐃᔅᓯᖃᕐᒪᑦ. ᐃᔅᓯᖓ ᐲᕐᔪᒥᓕᕌᖓᑦ ᐊᒃᑐᐊᔪᓐᓃᖃᑦᑕᖅᑐᖅ. ᐃᓛ ᑲᒪᒋᑦᑎᐊᕐᔫᒥᓇᓱᒃᑭᓪᓗᒍᑦᑕᐅᖅ ᑕᐃᒪᓐᓇ ᑲᒥᒃᑎᑐᑦ. ᑲᒥᒋᑦᑎᐊᕆᐊᖃᕐᒪᑕ ᑕᐃᒪᓐᓇᑦᑎᐊᖅ. ᐄ, ᐄᑦᑎᐊᖅ ᑭᓯᐊᓂᓕ ᐊᑯᓚᐃᓐᓂᖅᓴᐅᙱᑦᑐᓪᓛᓗᒐᓗᐊᖅ. ᐸᓂᕇᑦᑎᐊᓱᖓᕈᓂ ᑲᒪᒋᔭᕆᐊᖃᓗᐊᙱᖦᖢᓂ. ᑭᑭᐊᕈᔪᖕᓄᑦ ᑕᒪᔾᔭ ᑲᒪᒋᑦᑎᐊᕆᐊᖃᐃᓐᓇᕐᓗᓂ ᑕᐃᒪᙵᓗᒃᑖᖅ. ᐊᕙᑕᖅ ᐅᖅᓱᒥᒃ ᐃᓐᓇᐅᒻᒥᓪᓘᓐᓃᑦ ᐃᒻᒥᖃᑦᑕᕆᐊᖃᖅ ᖃᓄᖅ ᐃᒻᒥᖅᓯᓲᖑᒻᒪᑕᓯ ᒪᑯᐊ, ᖃᓄᖅ? ᐄ, ᐅᕙᖓᓘᓐᓃᑦ ᐃᒻᒥᖅᓯᓲᖑᔪᖓ. ᐅᖅᓱᓕᒫᑦᑎᐊᓂᒃ ᐅᒡᔫᑉ ᐅᖅᓱᖓ ᐳᔭᓴᕋᐃᓐᓂᖅᐹᖑᖕᒪᑦ ᐊᕙᑕᕐᒧᑦ ᐱᐅᓂᖅᐹᖁᑎᒋᔭᕋ ᐅᒡᔫᑉ ᐅᖅᓱᖓ. ᓰᕈᔪᒃᑐᖃᕐᓂᖅᐸᑦ ᐳᓪᓚᖅᑕᙱᑉᐹᓪᓕᕈᑎᓪᓛᓘᖕᒪᑦ ᐅᖅᓱᖓ. ᖃᓄᖅ ᑕᕝᕙ ᓱᓕ ᑕᕝᕙ ᓇᔪᒋᐊᓕᒃ? ᐄ, ᓇᔪᒃᐸᕋ ᑕᕝᕙ. ᑕᕝᕙ ᓇᔪᒃᐸᕋ. ᓇᔪᒃᑐᒥᒃ ᑕᕝᕙ ᐊᑎᖃᖅᑯᖓ. ᑕᓕᕈᖓ ᐃᓗᐊᙱᑦᑐᕈᓘᓲᖑᖕᒪᑦ. ᑕᐃᑲᙵᑦ ᑭᓯᐊᓂ ᑕᒪᓐᓇ ᐲᖅᑐᐃᓐᓇᐅᔫᒥᖕᒥᒍᓂ ᑕᕝᕙ. ᑕᒫᓂᕆᑦᑎᐊᓕᖅᐸᑦ ᑭᓯᐊᓂ ᑕᕝᕙ ᓂᕿᖓ ᐊᒧᒋᐊᓕᑕᐃᓐᓇᕆᐊᖃᕐᒪᑦ. ᑕᐃᒪ ᐊᖕᒪᔪᖃᖅᐸᑦ ᐃᑭᖃᖅᐸᓪᓘᓐᓃᑦ ᐊᕙᑕᓕᐊᕆᔪᒪᓪᓚᒃᑖᓗᒋᒍᒃᑯ ᐊᖕᒪᔪᖃᖅᐸᑦ ᐃᑭᖃᖅᐸᓪᓘᓐᓃᑦ. ᑕᐃᓐᓇ ᐊᖕᒪᔪᐊ ᐅᐊᖅᓯᖅᑕᐅᔭᕆᐊᖃᕐᒥᔪᖅ. ᐅᐊᖅᓯᖅᑕᐅᔭᕆᐊᓕᒃ. ᐅᐊᖅᑕᒥᒃ ᑐᑭᓯᔪᒃᓴᐅᙱᒻᒥᒐᔅᓯ ᑑᒑᖅ ᐱᐅᓂᖅᐹᖑᔪᖅ ᖃᐃᖅᑲᑦᑎᐊᖅᖢᒍ ᑕᒫᙵᑦ ᖄᖔᖓᓂᒃ ᐃᓕᓗᒍ ᒥᖅᑯᖃᕈᓐᓃᖅᐸᑦ ᖄᖔᖓᓂᒃ ᐃᓕᓗᒍ ᐃᓗᖔᖓᓂᒃ ᑕᖅᑲᒪᙵᑦ ᓂᒥᕐᕕᖓᓗ ᑕᒪᓐᓇ ᐃᓂᖃᑦᑎᐊᖅᑑᒥᒋᐊᖅᖢᒍ ᒪᑦᑕᖃᑦᑕᖁᓇᒍ. ᐃᓂᖃᑦᑎᐊᕆᐊᖃᕐᒥᔪᖅᑕᐅᖅ. ᐊᖕᒪᔪᖃᖅᐸᑦ ᑕᒪᐅᓇ ᑎᒥᖓᒍ. ᐅᐊᖅᓯᖅᑕᐅᔭᕆᐊᓕᒃ. ᐅᐊᓯᙱᓪᓗᒍ ᐅᐊᖅᓯᖅᖢᒍ. ᐄ, ᑯᑕᙱᓪᓗᒍ, ᐅᐊᓴᓕᙱᓪᓗᒍ, ᐅᐊᖅᓯᑦᑎᐊᒻᒪᕆᓪᓗᒍ. ᖃᓄᖅ ᐊᖕᒪᔪᖃᖅᐸᑦ ᑖᓐᓇ ᓲᖃᐃᒻᒪ ᐳᕕᖅᓯᒪᓗᒍ ᒥᖅᑯᐃᕆᐊᖃᕐᓂᐊᕋᕕᐅᒃ? ᑕᐃᓐᓇ ᐊᖕᒪᔪᕈᓗᐊ ᕿᓚᓚᐅᑲᒃᖢᒍ. ᐄᑦᑎᐊᖅ. ᑕᐃᒪ ᓴᓇᓯᒪᔪᖃᖅᐸᑦ ᐊᖕᒪᔪᖅ ᑖᓐᓇ ᓂᕿᖓ ᐲᑐᐊᖅᐸᑦ ᑖᓐᓇᓗ ᒥᖅᑯᖏᕐᓗᒍ ᐊᖕᒪᔪᖅ ᓇᓛ ᒥᖅᑯᖏᐊᓪᓚᒃᖢᒍ ᐳᕕᕐᓗᒍ ᑭᓯᐊᓂᐅᔭᕆᐊᖃᕐᒪᑦ. ᑕᐃᒪ ᑖᓐᓇ ᐃᓕᓚᐅᕐᓗᒍ ᑕᕝᕙ ᐳᕕᓕᑕᐃᓐᓇᕐᓗᒍ ᐱᔭᕆᐊᖃᕆᕗᖅ. ᑖᒃᑯᐊ ᑕᓕᕈᕈᓗᖏᑦ ᐊᓂᓪᓗᐊᓕᑐᐊᖅᐸᑎᒃ ᑕᒪᐅᓇ ᓂᕿᖃᓈᕈᓗᒃᖢᒍ ᓇᒡᒍᐊᖅᓯᓚᐅᑲᒃᖢᒍ. ᒪᐅᓇ. ᖃᓄᑐᐃᓐᓈᓲᖑᔪᖓ ᑕᕝᕘᓇ ᑕᔭᕐᓂᖓ ᐊᓂᓪᓗᐊᓕᖅᐸᑦ ᐃᓛ, ᐄ, ᐊᓂᓪᓗᐊᓕᑐᐊᖅᐸᑦ ᑕᔭᕐᓂᖓᓂᒡᓗ ᓇᑲᑦᑎᑦᑎᐊᒻᒪᕆᓲᖑᓪᓗᒍ ᑕᔭᕐᓂᖓᒍᑦ ᐃᓛᓐᓂᒃᑯᓪᓗ ᓇᒡᒍᐊᖓᒎᕆᐊᖃᖅᖢᓂ, ᓇᒡᒍᐊᖓᒎᖅᓯᓪᓗᒍ ᑕᐃᒪᓐᓇᐅᓲᖑᓪᓗᖓ. ᖃᓄᑐᐃᓐᓇᖅ ᐱᔪᓐᓇᖅᑕᒥᐊᒥᒃ ᓴᓇᔭᐅᓴᐅᖁᓘᔭᖅᑐᖅ. ᓯᕗᓪᓕᖅᐹᒥᒃ ᐅᓂᒃᑖᕈᓐᓇᕐᒥᔪᖓ. ᐱᓚᒃᑑᔮᕐᔪᒃᖢᖓ ᓂᐸᐃᕌᓗᖁᓇᖓ. ᓯᕗᓪᓕᖅᐹᒥᒃ ᐃᓄᑑᑦᑎᐊᖅᖢᖓ ᕿᑐᕐᖓᓐᓂᒃ ᐃᓚᖃᕋᓗᐊᖅᖢᖓ. ᓇᔪᓚᐅᖅᓯᒪᒐᒪ ᑐᐊᐸᖕᒥ, ᑐᐊᐸᖕᒦᓪᓗᖓ. ᑕᒪᕐᒥᐊᓗᒃ ᑖᓐᓇ ᓇᔪᒡᕕᒋᔭᕋ ᐃᓄᖃᙱᑦᑐᒦᓪᓗᖓᓗ ᐅᖅᓱᐊᓘᓕᓚᐅᖅᓯᒪᔪᖅ ᓯᕗᓪᓕᖅᐹᒥᒃ ᓴᓇᓪᓗᖓ. ᐊᓕᐊᓇᐃᑦᑐᐊᓘᓚᐅᖅᓯᒪᔪᖅ. ᒪᓐᓇᓗ ᑕᒪᔾᔭ, ᒪᓐᓇ ᓯᓂᑯᓗᐊ ᑕᖅᑲᓐᓇ ᐱᓚᒃᑐᕋᓱᒡᓗᒍ ᐅᑭᐱᓪᓛᕐᔪᒋᐊᖃᙱᒻᒥᔪᖅ. ᐅᑭᐱᓪᓛᕐᔪᖃᑦᑕᑐᐊᖅᐸᑦ ᖁᖓᓯᐊ ᓇᐃᑦᑐᑯᓘᓕᕈᓐᓇᕐᒥᒻᒪᑦ. ᖁᖓᓯᖏᑦ ᓇᐃᑦᑐᑯᓘᓕᖅᓯᒪᓪᓗᑎᒃ ᓯᐅᑕᐃᒍᓪᓘᓐᓃᑦ ᓇᑲᓯᒪᓪᓗᑎᒃ. ᐊᕙᑕᐅᓕᕋᓗᐊᖅᖢᓂ ᐋᖅᑭᔅᓯᒪᓕᕋᓗᐊᖅᖢᓂ ᓂᐅᓕᑭᑦᑐᑯᓘᓕᓲᖑᒻᒪᑕ. ᓂᐅᓕᑭᑦᑐᒥᒃ ᑐᑭᓯᐅᔭᐅᕗᖓᖃᐃ ᐃᓗᐊᕌᓗᒃ. ᑖᓐᓇ ᑕᕝᕙ ᑕᓕᕈᕈᓗᐊ ᐃᓗᐊᕆᙱᓐᓇᕆᐊᖅᑳᕕᒐᒃᑯ. ᑕᒪᒃᑯᐊ ᓄᑭᑯᓗᖏᑦ ᐅᔾᔨᖅᓱᕆᐊᖃᕆᕙᑦ? ᐃᓐᓄᐊᕌ. ᓄᑭᑯᓗᖏᑦ. ᑕᕝᕙᓂ ᐊᑕᐃᓐᓇᕆᐊᖃᕐᒪᑕ. ᓄᑭᑯᓗᖏᑦ ᐊᑕᑎᓪᓗᒋᑦ ᑕᑯᒥᓇᕐᓂᖅᓴᐅᓪᓗᑎᓪᓗ, ᐸᓂᖅᓯᖅᖢᑎᓪᓗᖃᐃ ᓂᕕᖓᕝᕕᒋᐅᔮᕐᓕᑉᐸᒃᖢᒋᑦ. ᑕᕝᕙᒎᖅ ᓄᑭᑯᓗᐊ ᑭᐱᓯᒪᑐᐊᖅᐸᑦ ᐅᖃᐅᓯᖅᑕᖃᐅᔭᕐᒥᔪᑦ. ᓄᑭᑯᓗᐊᒎᖅ ᑕᕝᕙ ᑭᐱᓯᒪᑐᐊᖅᐸᑦ ᐅᕕᕈᒍᓐᓇᕐᒥᖕᒪᑦ. ᐊᒻᒪᓗ ᐳᓪᓕᐊᑦᑕᕐᕕᒋᔪᓐᓇᕆᓪᓗᓂᐅᒎᖅ. ᑕᐃᒪᓐᓇ ᐅᖃᐅᓯᖅᑕᖃᐅᔭᖅᑐᖅ. ᓱᓕᔪᒃᓴᐅᕙᑦ? ᐃᓗᐊᕋ. ᐅᖃᖅᑲᐅᒐᒪ ᐃᓛᓐᓂ ᓇᒡᒍᐊᓪᓚᑦᑖᑯᓗᐊᒍᑦ ᓇᑲᑦᑎᓯᐅᖑᑦᑕᖅᐳᖓ. ᐃᒡᓗᐊ ᓇᑲᑦᑕᖅᑲᐅᕙᕋ ᑕᕝᕘᓇ ᓇᒡᒍᐊᑯᓗᐊᒍᑦ. ᐃᓛᓐᓂᒃᑯᑦ ᑕᔭᕐᓂᖓᒍᑦ ᓇᑲᑦᑎᓯᐅᖑᓪᓗᖓ. ᑕᕝᕙ ᐃᓗᐊᖅᓯᒋᐊᓪᓚᒃᑲᓐᓂᕆᕗᖅ ᖁᐊᖅᓵᕐᓇᕈᔪᒍᓐᓃᖅᖢᓂ. ᑕᐃᒪ ᓄᑭᑯᓗᖃᕐᒥᖕᒪᑦ ᐃᑎᒪᖔᖓᓃᖏᓐᓇᖅᑐᒥᒃ. ᑕᔭᕐᓂᕈᖅᑐᖃᓗᐊᕈᓇᓕ ᑕᒪᓐᓇᓕ. ᖃᓄᖅ ᐊᓂᑎᑉᐸᓪᓕᐊᑲᐅᑎᒋᐊᓗᙱᒃᑲᓗᐊᖅᖢᒍ ᑖᒃᑯᐊ ᐊᓂᒍᓱᖓᒪᑎᒃ ᓱᓕ ᑕᐅᕗᖓ ᓇᔪᒋᐊᖃᕐᒪᑦ ᓲᖃᐃᒻᒪ. ᐃᑲᖓᖔᖅ ᓇᔪᓪᓗᒍ ᐃᓗᐊᕐᓂᖅᓴᐅᓕᕐᒥᔪᖅ. ᐄ, ᕿᑎᖅᐸᓱᖓᕋᒥ. ᓴᕕᖅᑯᖅᑐᔪᒻᒪᕆᐊᓘᓪᓗᖓᓗ ᑕᐃᔅᓱᒪᓂ ᓯᕗᓪᓕᖅᐹᒥᒃ ᓴᓇᓚᐅᖅᓯᒪᒐᒪ ᒥᑭᑦᑐᕈᓗᖕᒥᒃ ᓴᕕᖃᖅᖢᖓ. ᐸᐅᖓᔾᔫᒥᓱᖓᕐᓕ ᐅᖅᓱᙳᖅᑐᐊᓘᓚᐅᖅᓯᒪᕗᖓ. ᒫᓐᓇᓕ ᑕᑭᔪᐊᓗᖕᒥᒃ ᓴᕕᖃᖅᐳᖓ.